ꓮꓽ ꓙꓵ ꓢꓴ ꓔꓯ ꓧꓪ ꓧꓪ꓿ ꓠꓬꓲꓸ ꓠꓬꓲ ꓟ ꓔꓳ ꓔꓯ RVA ꓡꓲ-ꓢꓴ ꓢꓯꓼ ꓗꓪ ꓐꓰ ꓐꓯ ꓐꓶ ꓩꓴ ꓡ ꓥꓳ꓿ ꓓꓳ ꓫꓵ ꓕꓲ ꓲ-ꓖ-ꓡꓲ ꓡꓲ-ꓢꓴ ꓥꓳ ꓢꓳ ꓓꓴ ꓲ-ꓖ-ꓡꓲ ꓔꓴ ꓡꓲ-ꓢꓴ ꓮꓯ-ꓓ-ꓣꓷ ꓮꓯꓼ ꓕꓲ ꓟ ꓫꓸ ꓓꓳ ꓩꓴ ꓡ ꓟ ꓓꓴ꓿ ꓓꓳ ꓫꓵ ꓠꓬꓲ ꓟꓯ-ꓗꓲ-ꓑꓳꓸ ꓐꓰ ꓐꓯ ꓟ ꓚ ꓟꓵ ꓑꓶ ꓝꓲ ꓠ ꓠꓷꓼ ꓡꓲ-ꓢꓴ ꓕꓲ ꓟꓲ ꓠꓯ ꓡꓱ ꓗꓪ 219 ꓣꓳ ꓙꓳ ꓡꓳ ꓐꓰ ꓬꓴ-ꓣꓳ ꓗꓪ ꓠꓻ ꓫꓵ ꓙꓲ ꓐꓴ ꓡꓰ ꓐꓯ ꓟ ꓓꓴ꓿ ꓓꓳ ꓫꓵ ꓢ ꓛꓲ ꓒꓴ ꓐꓰ ꓢꓳ ꓡꓳ ꓙ ꓖꓴ ꓗꓪ ꓡꓳ ꓓꓳ ꓧꓳ ꓡ ꓟ ꓪꓴꓸ ꓠꓬꓲ ꓟꓳꓻ ꓓꓳ ꓙ ꓖꓴ ꓛꓲ ꓡꓰ ꓟ ꓓꓴ꓿ ꓓꓳ ꓫꓵ ꓡꓲ ꓟꓲ ꓚꓲ ꓠꓸ ꓗꓪ ꓟꓯꓼ ꓛꓲ ꓒꓬꓹ ꓔꓬ ꓢꓴ ꓞꓳ 800 ꓣꓳ ꓞꓲ ꓚꓲ ꓛꓬ ꓔꓯ ꓟꓵꓽ ꓗꓪ ꓬꓲꓼ ꓚꓬ ꓟ ꓓꓴ꓿ ꓓꓳ ꓫꓵ ꓕꓲ ꓔꓯ ꓐꓯ ꓟꓴ ꓖꓶ ꓩꓴ ꓡ ꓥꓳ꓿ ꓲ-ꓖ-ꓡꓲ ꓡꓲ-ꓢꓴ ꓥꓳ ꓢꓳ ꓓꓴ ꓲ-ꓖ-ꓡꓲ ꓔꓴ ꓡꓲ-ꓢꓴ ꓮꓯ-ꓓ-ꓣꓷ ꓮꓯꓼ ꓕꓲ ꓟ ꓲ-ꓓꓲ-ꓬ ꓗꓴꓷꓼ ꓗꓪ ꓔꓬ ꓟ ꓡꓲ-ꓢꓴ ꓐꓴ ꓡꓰ ꓚ ꓖꓶ ꓢꓲ ꓬꓲ ꓪꓴꓸ ꓕꓲ ꓧꓪ ꓫꓸ ꓓꓳ ꓡꓰꓳ꓿ ꓕꓳ ꓶ ꓙꓱ ꓜꓯꓻ ꓢꓴ ꓠꓬ ꓐꓲ ꓣꓳ ꓡꓲ-ꓢꓴ ꓥ ꓡꓳ꓿ ꓬꓲ ꓠꓬ ꓩꓰ-ꓢꓲ-ꓐꓴ꓾ ꓬꓴ-ꓚꓴ꓾ ꓪꓯꓼ-ꓢꓯꓼ꓾ ꓪꓴ-ꓛꓬ ꓐꓴ ꓡꓰ ꓐꓰ ꓮꓯ-ꓑ-ꓡꓲ-ꓗꓷ-ꓫꓲ ꓑ-ꓡꓯ-ꓩꓴ ꓗꓪ ꓐꓰ ꓡꓲ-ꓢꓴ ꓲ-ꓖ-ꓡꓲ ꓥꓳ ꓫꓵ ꓟꓸ ꓖꓶ ꓔꓬ ꓢꓴ ꓕꓲ ꓣꓳ ꓥ ꓢꓲ ꓮ ꓟꓶ ꓠꓬ ꓮꓯ-ꓓ-ꓣꓷ ꓮꓯ-ꓑ-ꓡꓲ-ꓗꓷ-ꓫꓲ ꓗꓪ ꓬꓲ ꓪꓴꓸ ꓕꓲ ꓧꓪ ꓫꓸ ꓓꓳ ꓩꓴ ꓡ ꓟ ꓥ ꓡꓳ꓿ ꓩꓴ ꓕꓲ ꓟ ꓙꓳ ꓲ-ꓓ-ꓠꓯꓼ ꓙꓳˍ ꓕꓯ ꓠꓽ ꓥꓳ ꓫꓵ ꓢꓳ ꓙꓲ ꓡꓰꓳ꓿ ꓧꓶꓸ ꓕꓯ ꓟ ꓡꓰ ꓐꓰ ꓟꓽ ꓫꓸ ꓓꓳ ꓢꓲꓽ ꓢꓲ ꓢꓳ ꓔꓯ ꓢꓲ ꓬꓲ ꓜꓲ ꓟꓬꓱꓽ ꓬꓲ ꓙꓰ ꓡꓯ ꓖꓴ-ꓖꓷ ꓑ-ꓡꓰ ꓢꓲ-ꓔꓳ ꓗꓪ ꓐꓰ ꓣꓳ ꓩꓴ ꓗꓪ ꓙꓱ ꓖꓶ ꓢꓲ ꓢꓳ ꓪ ꓡꓰ ꓝꓲ ꓡꓯ ꓐꓰ ꓢꓳ ꓚꓴ ꓕꓳ ꓶ ꓐꓳ ꓢꓴ ꓐꓰ ꓟꓸ ꓖꓶ ꓢꓴ ꓐꓲ ꓣꓳ ꓡꓲ-ꓢꓴ ꓡꓰ ꓐꓯ ꓡꓳ꓿ ꓚ ꓪꓴꓸ ꓠꓶ ꓚꓴ ꓗꓪ ꓜꓯꓻ ꓢꓴ ꓠꓬ ꓮꓯ-ꓓ-ꓣꓷ ꓮꓯ-ꓑ-ꓡꓲ-ꓗꓷ-ꓫꓲ ꓜꓯꓻ ꓚꓴ ꓗꓪ ꓢꓷꓸ ꓠꓲꓹ ꓙꓳ ꓢꓴ ꓡ ꓟꓶ ꓢꓲ ꓥ ꓡꓳ꓿ ꓢꓳ ꓚꓴ ꓔꓯ ꓟꓳꓸ ꓠꓬ education, grammar, idioms and phrases, short sentences, videos, words meaning ꓐꓯ ꓢꓲ ꓬꓲ ꓩꓴ ꓓꓽ ꓟ ꓒꓯꓹ ꓔ ꓡꓳ꓿ ꓕꓳ ꓶ ꓚꓳꓹ ꓡꓰ ꓟꓽ ꓞꓲ ꓬꓲ ꓢꓯꓼ ꓥ ꓟꓲ ꓬꓲ ꓐꓱ ꓥ ꓟꓲ ꓜꓯꓻ ꓧꓳꓽ ꓔ ꓡꓳ꓿ 2100 ꓜꓴ ꓘꓳꓼ ꓗꓪ ꓡꓲ-ꓢꓴ ꓐꓴ ꓠꓬ ꓚꓲ ꓛꓬ ꓔꓬ ꓟ ꓗꓴꓷꓼ ꓥꓳ ꓫꓵ ꓥ ꓟ ꓟꓬꓽ ꓟ꓾ ꓲ-ꓓꓲ-ꓬ꓾ ꓧꓶꓽ꓾ ꓕꓯ ꓥꓳ ꓢꓳꓺˍ ꓟ ꓡꓰ ꓐꓰ ꓕꓲ ꓟꓲ ꓠꓯ ꓙ ꓡꓯꓽ ꓘꓳ ꓙꓲˍ ꓟ ꓲ-ꓖ-ꓡꓲ ꓥꓳ ꓔꓯ ꓟꓲ ꓢꓳ ꓪꓴꓸ ꓔꓴ ꓡ ꓟ ꓗꓪ ꓮꓸ ꓕꓱ ꓟ ꓠꓬ ꓬꓲꓻ ꓙ ꓓꓴ ꓓꓽ ꓟ ꓕꓲ ꓚꓱꓹ ꓥ ꓡꓳ ꓐꓰ ꓓꓻ ꓡꓲ-ꓢꓴ ꓔꓯꓹ ꓟꓴ ꓔꓳ ꓗꓪ ꓐꓯ ꓔ ꓡꓳ꓿ ꓓꓳ ꓫꓵ ꓠꓬꓲ ꓔꓯ ꓚ ꓢꓲ ꓐꓯ ꓟꓴ ꓖꓶ ꓩꓴ ꓡ ꓥꓳ꓿ ꓠꓬꓲꓸ ꓠꓬꓲ ꓗꓪ ꓛꓲ ꓢꓷꓸ ꓪ ꓟ ꓓꓳꓽ ꓗꓪ ꓕꓲ ꓟꓲ ꓠꓯ ꓡꓱꓸꓼ ꓗꓪ ꓟꓯ-ꓗꓲ-ꓑꓳ-ꓢ ꓐꓰ ꓐꓯ ꓟ ꓚꓬꓹ ꓟꓬꓱꓽ ꓐꓶ ꓝꓲꓸ ꓠ ꓠꓷꓼ ꓡꓰ ꓢꓴ 219 ꓣꓳ ꓗꓪ ꓛꓲ ꓙꓳ ꓡ ꓔꓬ ꓟ ꓔꓯ ꓬꓴ-ꓣꓳ ꓠꓻ ꓫꓴꓽ ꓙꓴ ꓔꓯ ꓟꓳꓸ ꓧꓪ ꓟꓰ ꓠꓬꓲ ꓜꓴ ꓐꓴ ꓡꓰ ꓐꓯ ꓑꓶ ꓔ ꓡꓳ꓿ ꓠꓻ ꓕꓱ ꓟ ꓠꓬ ꓬꓴ-ꓣꓳ ꓗꓴꓷꓼ ꓮꓽ ꓟꓬꓹ ꓗꓪ ꓒꓬꓱꓼ ꓔꓬ ꓟ ꓥ ꓢꓲ ꓠꓬꓲ ꓗꓴꓷꓼ 12 ꓗꓴꓷꓼ ꓟꓽ ꓞꓲ ꓠꓷꓼ ꓔꓬ ꓟ ꓥ ꓡꓳ꓿ ꓕꓱ ꓟ ꓠꓬ ꓬꓴ-ꓣꓳ ꓗꓴꓷꓼ ꓐꓴ ꓗꓪ ꓬꓲ ꓪꓴꓸ ꓓꓽ ꓪꓴꓸ ꓒꓬꓱꓼ ꓡ ꓔꓬ ꓟ ꓥ ꓡꓳ꓿ ꓠꓻ ꓕꓱ ꓟ ꓮꓽ ꓟꓬꓹ ꓒꓬꓱꓼ ꓔꓬ ꓟ ꓐꓶ ꓓꓵꓽ ꓮ-ꓩꓵ-ꓣꓲ-ꓗ ꓐꓰ ꓓꓵꓽ ꓫꓵ ꓮ-ꓩꓵ-ꓣꓲ-ꓗ ꓗꓴꓷꓼ ꓐꓴ ꓠꓬ ꓙ ꓡꓯꓽ ꓘꓳˍ ꓟ ꓕꓲ ꓗꓴꓷꓼ ꓐꓰ ꓕꓲ ꓗꓴꓷꓼ ꓓꓴꓽ ꓓꓴˍ ꓟ ꓟꓽ ꓙꓳ ꓙꓳ ꓠꓻ ꓠꓷꓼ ꓬꓲ ꓔꓬ ꓟ ꓥ ꓡꓳ ꓐꓰ ꓠꓻ ꓫꓵꓽ ꓔꓯ ꓟꓳꓸ ꓧꓪ ꓟꓰ ꓠꓬꓲ ꓜꓴ ꓐꓴ ꓡꓰ ꓐꓯ ꓑꓶ ꓔ ꓟ ꓗꓪ ꓐꓯ ꓔ ꓡꓳ ꓐꓰ Popular News Channel ꓓꓴ ꓗꓪ ꓐꓯ ꓔ ꓡꓳ꓿ ꓓꓳꓽ ꓫꓵꓽ ꓢ ꓗꓷ ꓛꓲ ꓗꓴꓷꓼ ꓫꓴ ꓛꓲ ꓒꓴꓷ ꓒꓲ ꓟꓳ ꓢꓳ ꓡꓳ ꓟꓳꓻ ꓓꓳ ꓙꓲ ꓙ ꓖꓴ ꓗꓪ ꓕꓱ ꓠꓬꓲ ꓢ ꓠꓬꓲ ꓕꓯ ꓟꓶꓽ ꓦ ꓮꓽ ꓟꓬꓹ ꓦ ꓡ ꓟ ꓪꓴꓸ ꓠꓬꓲ ꓡꓳ ꓓꓳ ꓧꓳꓹ ꓡ ꓢꓲ ꓟꓳꓻ ꓓꓳ ꓙ ꓖꓴ ꓛꓵꓽ ꓡꓰ ꓔꓬ ꓡꓳ ꓐꓰ ꓢꓲ ꓪꓽ ꓡꓳ꓿ ꓟꓶꓽ ꓦ ꓦ ꓡ ꓠꓬ ꓡꓳ ꓓꓳ ꓧꓳꓹ ꓡ ꓧꓳꓹ ꓧꓳꓹ ꓡ ꓢꓲ ꓠꓬꓲ ꓙꓲ ꓟꓽ ꓓ ꓙ ꓖꓴ ꓗꓪ ꓡꓰ ꓬꓲꓼ ꓔ ꓪ ꓡꓰꓳ꓿ ꓓꓯ ꓟꓲ ꓓꓯ ꓙꓲ ꓟꓽ ꓑꓶꓸ ꓙ ꓖꓴ ꓠꓯꓸ ꓘꓪ ꓬꓯꓼ ꓙꓬ ꓥ ꓟꓲ ꓙ ꓖꓴ ꓬꓲꓹ ꓡꓱꓼ ꓠꓬꓲ ꓙ ꓖꓴ ꓗꓪ ꓡꓰ ꓬꓲꓼ ꓔ ꓠ ꓗꓷ ꓡꓰꓳ ꓐꓰ ꓓꓴ ꓓꓴ ꓙꓲ ꓢꓴ ꓕꓲ ꓣꓳ ꓡꓰ ꓐꓯ ꓔ ꓡꓳ꓿ ꓮ ꓟꓶ ꓠꓬ ꓟꓶ ꓦ ꓟꓽ ꓠꓽ ꓠꓽ ꓡꓲ ꓔꓬ ꓟ ꓪꓴꓸ ꓠꓬꓲ ꓙ ꓖꓴ ꓠꓬ ꓕꓱ ꓟ ꓕꓯꓽ ꓢꓲ ꓫꓸ ꓓꓴ ꓙꓳ ꓡ ꓟ ꓔꓯ ꓓꓴ ꓓꓴ ꓙꓲ ꓢꓴ ꓑ ꓫꓬꓼ ꓐꓴ ꓙꓳ ꓔꓬ ꓡꓳ ꓐꓰ ꓟꓲ-ꓚꓲ-ꓠ ꓠꓲ-ꓢꓴ ꓙꓳ-ꓠꓯ ꓓꓴ ꓗꓪ ꓐꓯ ꓔ ꓡꓳ꓿ ꓓꓳꓽ ꓫꓵꓽ ꓡꓲ ꓗꓷ ꓛꓲ ꓗꓴꓷꓼ ꓫꓴ ꓟꓲ-ꓚꓲ-ꓠ ꓡꓳ ꓒꓱ ꓗꓪ 11 ꓘꓳꓼ ꓞꓲ ꓛꓰꓹ ꓑꓬ ꓔꓬ ꓟ ꓑ ꓫꓬꓼ 600 ꓣꓳ ꓞꓲ ꓠꓬ 5 ꓦ 25 ꓠꓬꓲ ꓠꓯꓼ ꓕꓯ ꓚꓲ ꓛꓬ ꓔꓬ ꓖꓴ ꓟꓵꓽ ꓗꓪ ꓬꓲꓼ ꓙꓰ ꓗꓷꓳ ꓐꓰ ꓟꓯꓼ ꓛꓰꓹ ꓑꓬ ꓔꓬ ꓢꓴ ꓔꓯ ꓬꓲꓼ ꓙ ꓔꓬ ꓟ ꓗꓷ ꓛꓲ ꓗꓳ ꓓꓴ ꓓꓰ ꓘꓴ ꓜꓲ ꓞꓳ ꓜꓴ KBC ꓡꓰ ꓐꓯ ꓡꓳ꓿ ꓔꓷꓹ ꓡꓯ ꓘꓳ ꓢꓰꓽ ꓡꓯ ꓘꓳˍ ꓟ ꓪꓴꓸ ꓠꓬꓲ ꓟꓲ-ꓚꓲ-ꓠ ꓡꓳ ꓒꓱ ꓗꓪ ꓛꓰꓹ ꓑꓬ ꓔꓬ ꓗꓷ ꓟ ꓑ ꓫꓬꓼ ꓕꓲ ꓫꓬꓹ ꓟꓽ ꓞꓲ ꓘꓴꓽ ꓗꓪ ꓐꓰ 600 ꓣꓳ ꓞꓲ ꓬꓲ ꓪꓽ ꓔꓬ ꓟꓵꓽ ꓗꓪ ꓬꓲꓼ ꓙꓰ ꓐꓽ ꓡ ꓟ ꓥ ꓡꓳ ꓐꓰ KBC ꓜꓴ ꓢ ꓡ ꓙꓵ ꓔꓴ ꓔ ꓘꓹ ꓡꓯꓽ ꓢꓯꓽ ꓢꓴ ꓡꓰ ꓐꓯ ꓡꓳ꓿ ꓮ ꓟꓶ ꓬꓲ ꓪꓽ ꓔꓬ ꓟꓵꓽ ꓗꓪ ꓬꓲꓼ ꓙꓰ ꓗꓷ ꓢꓴ ꓐꓴ ꓠꓬ ꓟꓲ-ꓚꓲ-ꓠ ꓡꓳ ꓒꓱ ꓗꓪ ꓙꓳˍ ꓟ ꓙꓽ ꓟꓬꓲ ꓗꓹ ꓐꓰ ꓟꓯꓼ ꓘꓰ ꓢꓬ ꓗ ꓕꓽ ꓢꓬ ꓗ ꓕꓽ ꓐꓯ ꓓꓯ ꓡꓰ ꓟꓯꓼ ꓛꓰꓹ ꓑꓬ ꓔꓶ ꓗꓪ ꓔꓬ ꓢꓴ ꓥ ꓢꓲ ꓬꓲ ꓪꓽ ꓔꓬ ꓖꓴ ꓥ ꓟ ꓬꓲꓻ ꓙꓰ ꓗꓹ ꓣ ꓔꓯꓹ ꓡꓴꓯ ꓦꓳ ꓘꓯ ꓘꓹ ꓐꓴ ꓗꓪ ꓬꓲꓻ ꓙꓰ ꓗꓷ ꓟ ꓥ ꓡꓳ꓿ ꓬꓲ ꓪꓽ ꓠꓬ ꓗꓴꓸ ꓗꓷ ꓟ 2011 ꓘꓳꓼ ꓕꓯ ꓔꓷꓹ ꓡꓯꓽ ꓘꓳ ꓟꓯꓼ ꓐꓰ KIA ꓐꓴ ꓠꓬꓲ ꓗꓴꓸ ꓚ ꓗꓪ ꓔꓷꓹ ꓡꓯꓽ ꓘꓳˍ ꓟ ꓪꓴꓸ ꓠꓬꓲ ꓟꓲ-ꓚꓲ-ꓠ ꓡꓳ ꓒꓱ ꓗꓪ ꓛꓰꓹ ꓑꓬ ꓡ ꓟ ꓥ ꓡꓳ ꓐꓰ RFA ꓓꓴ ꓗꓪ ꓐꓯ ꓔ ꓡꓳ꓿ ꓠꓯꓸ ꓠꓸ ꓢꓯꓼ ꓖꓶ ꓔꓬ ꓢꓴ ꓮꓽ ꓙꓵ ꓔꓯ ꓮꓽ ꓘꓶꓸ ꓫꓸ ꓟꓳ ꓪ꓿ ꓟꓸ ꓠꓬ ꓢꓲ ꓢꓲ ꓡꓲ ꓮꓽ ꓘꓳ ꓢꓲ ꓟꓲ ꓥ ꓡꓳ꓿